ꓮ ꓡꓲꓳ ꓐꓯ ꓠꓬ ꓬꓲ ꓮ ꓟ ꓜꓽ ꓘꓶꓻ ꓗꓪ ꓐꓰ ꓦꓵꓻ ꓕꓯ ꓡꓰ ꓟꓽ ꓞꓳ ꓠꓸ ꓟ ꓟꓲ ꓙꓳˍ ꓡꓳ꓿ ꓞꓳ ꓤ ꓡꓰ ꓠꓸ ꓔ ꓟ ꓞꓳ ꓠꓸ ꓟꓲ ꓙꓳˍ ꓡꓳ꓿ ꓪꓴ-ꓢ ꓗꓴꓷꓼ ꓐꓱ ꓶ ꓚꓲ ꓛꓬ ꓔꓯ ꓠꓸ ꓗꓷ ꓟ ꓞꓳ ꓠꓸ ꓟꓲ ꓙꓳˍ ꓡꓳ꓿ ꓘꓳ ꓣꓴ ꓐ ꓡ ꓢꓴ ꓠꓬ ꓘꓳ ꓣꓴ ꓝꓲ꓿ ꓟ-ꓕꓲ-ꓕꓳ ꓶ 19 ꓕꓱ 12 ꓝꓲ ꓗꓪ ꓐꓯ ꓔ ꓟ ꓥ ꓡꓳ꓿ ꓕꓱ ꓕꓲ ꓗꓳꓸ ꓗꓪ ꓢꓲ ꓒꓽ ꓬꓰ-ꓢꓴ ꓐꓯ ꓠꓲꓹ ꓫꓵˍ ꓟ ꓠꓬ ꓞꓳ ꓠꓸ ꓐꓯˍ ꓟ ꓤ ꓟꓶ ꓤ ꓐꓰ ꓧꓪꓽ ꓗꓳꓹ ꓓꓵ ꓑꓯꓹ ꓡꓯꓽ ꓧꓳ ꓟꓽ ꓙꓲˍ ꓟ ꓞꓳ ꓫꓵꓽ ꓢ ꓫꓵꓽ ꓔꓬ ꓥ꓿ ꓕꓲ ꓫꓵꓽ ꓠꓬ ꓮ ꓡꓲ ꓫꓵꓽ ꓥ ꓐꓯ ꓠꓬ ꓬꓲ ꓟꓹ ꓟ ꓤ ꓘꓶꓻ ꓗꓪ ꓚꓳꓸˍ ꓡꓰ ꓤ ꓟꓶ ꓤ ꓔ ꓔꓲ ꓗꓳꓹ ꓓꓵ ꓑꓯꓹ ꓡꓯꓽ ꓧꓳ ꓟꓽ ꓠ ꓡꓰ ꓟ ꓕꓱ ꓡꓱ ꓧꓪꓽ ꓗꓳꓹ ꓓꓵ ꓑꓯꓹ ꓡꓯꓽ ꓧꓳ ꓟꓽ ꓠ ꓠꓹ ꓛꓱꓽ ꓟꓳꓻ ꓔ ꓟ ꓤ ꓠꓱ꓿ ꓠꓬꓲꓽ ꓫꓵꓽ ꓕꓲ ꓫꓵꓽ ꓠꓬ ꓞꓳ ꓤ ꓡꓰ ꓠꓸ ꓗꓷ ꓟ ꓟꓽ ꓥ ꓠꓬ ꓕꓲ ꓫꓵꓽ ꓫꓵꓽ ꓪꓴꓸ ꓠꓬꓲ ꓠꓲ ꓐꓬꓱꓽ ꓡꓰ ꓢꓷ ꓪꓴꓽ ꓡ ꓕꓯꓽ ꓢꓲ ꓐꓬꓱꓽ ꓡꓰ ꓢꓷ ꓤ ꓟꓶ ꓤ ꓔ ꓔꓲ ꓧꓪꓽ ꓗꓳꓹ ꓓꓵ ꓑꓯꓹ ꓡꓯꓽ ꓧꓳ ꓟꓽ ꓠ ꓡꓰꓳ ꓫꓵꓽ ꓕꓱ ꓡꓰꓳ ꓫꓵꓽ ꓙꓳˍ ꓡꓳ ꓐꓰ ꓕꓱ ꓡꓱ ꓐꓯˍ ꓡꓳ꓿ ꓢ ꓫꓵꓽ ꓕꓲ ꓫꓵꓽ ꓠꓬ ꓞꓳ ꓠꓸ ꓠꓽ ꓠꓲ ꓟꓽ ꓥ꓿ ꓖꓳ ꓡꓱ ꓥ ꓟꓲ ꓪꓴ-ꓢ ꓗꓴꓷꓼ ꓐꓱ ꓶ ꓞꓳ ꓠꓸ ꓡꓰ ꓐꓰ ꓕꓯ ꓡꓰ ꓖꓳ ꓟ ꓠꓬ ꓞꓳ ꓠꓸ ꓟꓽ ꓥ ꓥ ꓟꓲ ꓦꓲ ꓢꓲ ꓟ ꓟꓽ ꓣꓳ ꓢꓷ ꓔꓬ ꓟ ꓔꓯ ꓐꓯ ꓠꓲꓹ ꓫꓵˍ ꓟ ꓥ ꓡꓳ꓿ ꓖꓳ ꓡꓱ ꓥ ꓟꓲ ꓪꓴ-ꓢ ꓗꓴꓷꓼ ꓐꓱ ꓶ ꓦꓲ ꓢꓲ ꓒꓽ ꓟꓽ ꓣꓳ ꓦꓲ ꓢꓲ ꓟ ꓟꓽ ꓣꓳ ꓔꓬ ꓐ ꓡ ꓢꓴ ꓮꓽ ꓓꓵ ꓢꓲ ꓠꓲ ꓔꓬ ꓝꓲ ꓘꓳ ꓣꓴ ꓐ ꓡ ꓢꓴ ꓠꓬ ꓘꓳ ꓣꓴ ꓝꓲ ꓐꓰ ꓕꓱ ꓡꓱ ꓐꓯˍ ꓡꓳ꓿ ꓕꓱ ꓟ ꓠꓬ ꓮꓽ ꓙꓵ ꓬꓰ ꓓꓴ ꓟꓽ ꓥ꓿ ꓘꓳ ꓣꓴ ꓐ ꓡ ꓢꓴ ꓮꓽ ꓓꓵ ꓬꓲꓻ ꓐ ꓡ ꓢꓴ ꓮꓽ ꓓꓵ ꓬꓲꓻ ꓑꓶꓸ ꓢꓴ ꓮꓽ ꓓꓵ ꓢꓷꓸ ꓬꓲꓻ ꓝꓲ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓢꓲ ꓓꓴ ꓒꓳ-ꓡꓳ ꓥ ꓟꓲ ꓕꓲ ꓘꓳ-ꓡꓳ-ꓕꓴ ꓕꓶ 7 ꓕꓱ 7 ꓝꓲˍ ꓐꓰ 8 ꓝꓲ ꓗꓪ ꓮ ꓡꓲ ꓐꓯˍ ꓥ ꓐꓯ ꓠꓬ ꓤ ꓟꓶ ꓡꓯꓸ ꓤ ꓖꓴ ꓡꓯꓸ ꓟꓽ ꓥ ꓠꓬ ꓟꓶꓽ ꓛꓵꓽ ꓟꓶꓽ ꓬꓰ ꓕꓱ ꓡꓱ ꓫꓵꓽ ꓦꓲ ꓢꓲ ꓒꓽ ꓦꓲ ꓢꓲ ꓟ ꓟꓽ ꓧꓪ ꓧꓪ ꓝꓲ ꓓꓴ ꓒꓳ-ꓡꓳ ꓡꓰ ꓐꓰ ꓔꓬ ꓐ ꓡ ꓥꓳ ꓐꓯ ꓠꓬ ꓔꓬ ꓝꓲ꓿ ꓖꓳ ꓟ ꓠꓬ ꓮꓸ ꓓꓲꓽ ꓙꓽ ꓟ ꓥ ꓡꓳ꓿ ꓮ ꓡꓲꓳ ꓐꓯ ꓠꓬ ꓬꓲ ꓪꓽ ꓙꓽ ꓟꓶˍ ꓟ ꓬꓲ ꓪꓽ ꓠꓲꓹ ꓟ ꓠꓬ ꓮꓽ ꓙꓵ ꓪꓴ-ꓢ ꓐꓱ ꓶ ꓮꓽ ꓓꓲꓽ ꓢꓲ ꓠꓲ ꓛꓬꓻ ꓐ ꓡ ꓟ ꓪꓴꓸ ꓠꓬꓲ ꓠꓲ ꓪꓴ-ꓢ ꓐꓱ ꓶ ꓮꓽ ꓘꓶꓸ ꓙꓲ ꓖꓴ ꓙꓳ ꓥ꓿ ꓶꓼ ꓓꓳ ꓫꓱꓹ ꓓꓳ ꓐꓱ ꓶ ꓮꓽ ꓘꓶꓸ ꓙꓲ ꓖꓴ ꓙꓳ ꓥ꓿ ꓦꓲ ꓢꓲ ꓒꓽ ꓦꓲ ꓢꓲ ꓟ ꓣꓴ ꓔꓲ ꓦꓲ ꓡ ꓞꓳ ꓝꓴꓲ ꓥꓳ ꓐꓯ ꓠꓬ ꓦꓲ ꓢꓲ ꓒꓽ ꓦꓲ ꓢꓲ ꓟ ꓐꓱ ꓶ ꓙꓽ ꓙꓽ ꓟꓶ ꓠ ꓡꓳ꓿ ꓤ ꓠꓱ ꓐꓴ ꓐꓱ ꓶ ꓙꓽ ꓟꓶ ꓠ ꓡꓳ꓿ ꓖꓳ ꓟ ꓪꓴꓸ ꓠꓬꓲ ꓠꓲ ꓕꓲ ꓗꓳꓹ ꓓꓵ ꓕꓲ ꓠꓲꓹ ꓟ ꓡꓱꓸꓼ ꓕꓲ ꓶꓻ ꓟꓬ ꓡꓱꓸꓼ ꓪꓴ-ꓢ ꓐꓱ ꓶ ꓙꓽ ꓟꓶ ꓟꓽ ꓐ ꓡ꓿ ꓖꓳ ꓟ ꓪꓴꓸ ꓠꓬꓲ ꓠꓲ ꓦꓲ ꓢꓲ ꓟ ꓦꓲ ꓢꓲ ꓒꓽ ꓟꓽ ꓣꓳ ꓣꓳ ꓔꓬ ꓐ ꓡ ꓢꓴ ꓠꓬ ꓮꓽ ꓘꓶꓸ ꓙꓲ ꓥ꓿ ꓖꓳ ꓡꓱ ꓥ ꓟꓲ ꓖꓳ ꓟ ꓠꓬ ꓔꓬ ꓑꓶꓸ ꓢꓴ ꓮꓽ ꓓꓵ ꓢꓷꓸ ꓔꓬ ꓝꓲ ꓐꓰ ꓕꓱ ꓡꓱ ꓐꓯ ꓔ ꓡꓳ꓿ ꓠꓬꓲ ꓠꓬꓲ ꓪꓴ-ꓢ ꓐꓱ ꓶ ꓦꓲ ꓢꓲ ꓒꓽ ꓟꓽ ꓣꓳ ꓦꓲ ꓢꓲ ꓟ ꓟꓽ ꓣꓳ ꓔꓬ ꓐ ꓡ ꓢꓴ ꓪꓴ-ꓢ ꓐꓱ ꓶ ꓖꓶ ꓐ ꓡ ꓢꓴ ꓟꓬꓽ ꓡ ꓐꓶ ꓡ ꓠꓹ ꓟ ꓐꓱ ꓶ ꓥ ꓟꓲ ꓣꓳ ꓪꓽ ꓘꓴ ꓙ ꓓꓴ ꓬꓰ ꓡꓯ꓿